ꓠꓲꓹ ꓠꓯꓹ ꓟ ꓬꓲꓼ ꓤ ꓠꓬꓲ ꓤ ꓐꓴ꓾ ꓢꓲ ꓡꓲ ꓟ ꓐꓰ ꓗꓸ ꓞꓲ ꓠꓲꓹ ꓔꓯ ꓣꓳ ꓮ ꓡꓲ ꓗꓪ ꓧꓪ ꓠꓯꓹ ꓡ꓿ ꓢꓲ ꓡꓲ ꓟ ꓔꓯ ꓒꓴ ꓗꓪ ꓐꓰ ꓪꓴꓹ ꓟꓶ ꓟꓽ ꓓ ꓐꓯ ꓟ ꓐꓯ ꓘꓶ ꓙꓳˍ ꓡꓳ꓿ ꓝꓲ ꓓꓴ ꓕꓳ ꓶ 14 ꓕꓱ 19 ꓝꓲ ꓗꓪ ꓐꓰ 28 ꓝꓲ ꓗꓪ ꓝꓲ ꓓꓴ ꓒꓳ-ꓡꓳ ꓠꓬ ꓶꓼ ꓓꓳ ꓫꓱꓹ ꓓꓳ ꓚ ꓟꓽ ꓑꓶꓸ ꓓꓴ ꓬꓲ ꓔꓯ ꓗꓸ ꓞꓲ ꓡꓰ ꓡꓳ ꓢꓲ ꓘꓶꓻ ꓙꓲˍ ꓡꓳ꓿ ꓬꓲ ꓔꓯ ꓫꓴꓻ ꓐꓰ ꓓꓵꓽ ꓙꓽ ꓢꓲ ꓡꓳ ꓒꓱ ꓬꓲ ꓐꓽ ꓢꓲ ꓗꓪ ꓖꓳ ꓓꓳ ꓙꓲˍ ꓡꓳ꓿ ꓖꓳ ꓡꓱ ꓥ ꓟꓲ ꓬꓲ ꓠꓬ ꓔꓴ ꓡ ꓢꓲ ꓶꓼ ꓓꓳ ꓫꓱꓹ ꓓꓳ ꓔꓯ ꓚ ꓢꓲ ꓚ ꓟꓽ ꓖꓶˍ ꓡꓳ꓿ ꓕꓱ ꓟ ꓬꓲ ꓟꓸ ꓟꓲ ꓠꓬ ꓬꓲ ꓬꓰ ꓢꓲ ꓠꓬ ꓬꓰ-ꓢꓴ ꓠꓯꓸꓼ ꓗꓪ ꓞꓳ ꓜꓳ ꓢꓯꓸ ꓔꓬ ꓢꓴ ꓔꓯ ꓮ ꓡꓲ ꓫꓵꓽ ꓙꓳ ꓗꓪ ꓐꓰˍ ꓟꓲ ꓠꓲꓹ ꓟ ꓙꓻ ꓡꓰ ꓠ ꓬꓲ ꓟꓽ ꓐ ꓡ ꓐꓯ ꓟ ꓥ ꓡꓳ꓿ ꓕꓲ ꓧꓪꓹ ꓙꓳˍ ꓕꓯ ꓠꓬꓲ ꓟꓸ ꓗꓴꓷꓼ ꓗꓪ ꓪꓴ-ꓢ ꓟꓬꓱꓽ ꓬꓰ ꓡ ꓟ ꓔꓲ ꓐꓽ ꓕꓲ ꓣꓳ ꓔꓯ ꓞꓳ ꓚ ꓡꓰ ꓞꓳ ꓢꓲ ꓬꓲꓻ ꓚ ꓗꓪ ꓐꓴ ꓙꓰ ꓝꓲ ꓠꓹ ꓟ ꓚ ꓖꓶˍ ꓡꓳ꓿ ꓖꓳ ꓕꓯ ꓔꓲ ꓒ ꓖꓳ ꓕꓲ ꓣꓳ ꓠꓬ ꓟꓽ ꓛꓵ ꓥꓪ ꓠꓬ ꓟꓴ ꓗꓪ ꓗꓴꓷꓼ ꓗꓪ ꓬꓲꓻ ꓚ ꓗꓪ ꓐꓰ ꓙꓰ ꓪ ꓥ ꓟꓲ ꓥꓪ ꓙꓲ ꓛꓬ ꓡꓳ ꓐꓰ ꓬꓲ ꓔꓯ ꓬꓲꓻ ꓚ ꓗꓪ ꓐꓴ ꓙꓰ ꓝꓲ ꓠꓹ ꓟ ꓚ ꓖꓶ ꓔꓬ ꓢꓴ ꓐꓴ ꓔꓯ ꓐꓯ ꓖꓶˍ ꓡꓳ ꓐꓰ ꓐꓯ ꓟ ꓟꓸ ꓟꓲ ꓕꓲ ꓟ ꓙꓳˍ ꓡꓳ꓿ ꓪꓴ-ꓢ ꓐꓲ ꓕꓲ ꓪꓽ ꓞꓳ ꓜꓳ ꓔꓬ ꓢꓴ ꓐꓴ ꓔꓯ ꓮ ꓡꓲ ꓫꓵꓽ ꓥ ꓟꓲ ꓥꓳ ꓡꓳꓸ ꓓꓴ ꓒꓲꓼ ꓡꓰ ꓠ ꓬꓲ ꓟꓽ ꓐ ꓡ꓿ ꓬꓲ ꓪꓽ ꓠꓬ ꓬꓲ ꓪꓽ ꓐꓱ ꓶ ꓡꓯꓼ ꓫꓴ ꓠꓬ ꓕꓲ ꓞꓲꓼ ꓔꓲ ꓑꓹ ꓟ ꓢꓰꓽ ꓟꓬ ꓪꓴ-ꓢ ꓐꓲ ꓕꓲ ꓞꓲꓼ ꓔꓬ ꓪ ꓟ ꓥ ꓡꓳ ꓐꓯ ꓟ ꓔꓯ ꓕꓲ ꓗꓳꓸ ꓓꓴ ꓕꓲ ꓠꓲꓹ ꓟ ꓡꓱꓸ ꓙꓵꓽ ꓢꓲ ꓞꓳ ꓜꓳ ꓔꓬ ꓢꓴ ꓐꓴ ꓡꓰ ꓥ ꓡꓳ꓿ ꓟꓲ ꓠꓯ ꓗꓪ ꓞꓳ ꓜꓳ ꓢꓯꓸ ꓔꓬ ꓟ ꓣꓳ ꓐꓴ ꓠꓬ ꓕꓲ ꓞꓲꓼ ꓔꓲ ꓑꓹ ꓟ ꓢꓯꓼ ꓟꓬ ꓐꓯ ꓟ ꓕꓲ ꓞꓲꓼ ꓕꓶꓻ ꓞꓹ ꓟ ꓔꓶ ꓙꓴ ꓔꓯ ꓥꓳ ꓡꓳꓸ ꓢꓲ ꓠꓬꓲ ꓢꓯꓸ ꓔꓬ ꓓꓴ ꓬꓲ ꓡꓯ꓿